ꓣꓳ ꓙꓲ-ꓢꓴ ꓢꓲ ꓤ ꓐꓴ ꓗꓳ ꓡꓳ ꓗꓪ ꓘꓶꓻ ꓫꓵꓸ ꓡꓳ ꓟ ꓕꓱ ꓟ ꓠꓽ ꓠꓲ ꓘꓶꓻ ꓫꓵꓸ ꓫꓵꓸ ꓐꓰ ꓗꓳꓸ ꓙꓲꓽ ꓟꓽ ꓙꓳ꓿ ꓣꓳ ꓠꓽ ꓠꓲ ꓘꓶꓻ ꓫꓵꓸ ꓫꓵꓸ ꓥ ꓟ ꓑꓶꓸ ꓓꓴ ꓘꓶꓻ ꓫꓵꓸ ꓡꓳ ꓕꓳ ꓶ ꓑꓶ ꓕꓱ ꓟ ꓠꓽ ꓠꓲ ꓬꓲ ꓫꓳꓸ ꓫꓳꓽ ꓥ꓿ ꓘꓶꓻ ꓫꓵꓸ ꓫꓵꓸ ꓕꓳ ꓶ ꓑꓶ ꓕꓱ ꓟ ꓡꓰ ꓣꓳ ꓣꓱꓽ ꓠꓸ ꓥ ꓕꓱ ꓡꓱ ꓓꓵꓽ ꓙꓽ ꓢꓴ ꓐꓯ ꓢꓴ ꓟꓲꓽ ꓓꓳ ꓡ ꓔꓬ ꓑ ꓙꓽ ꓡ ꓔꓬ ꓟ ꓑꓶꓸ ꓓꓴ ꓥꓪ ꓚꓲ ꓛꓬ ꓗꓪ ꓐꓰ ꓘꓶꓻ ꓫꓵꓸ ꓫꓵꓸ ꓐꓰ ꓘꓶꓻ ꓫꓵꓸ ꓡꓳ ꓠꓽ ꓠꓲ ꓮ ꓡꓲ ꓗꓳꓸ ꓙꓲꓽ ꓙꓳˍ ꓟ ꓔꓯ ꓔꓲ ꓠꓬꓲ ꓘꓶꓻ ꓫꓸ ꓕꓱ ꓠꓲꓹ ꓫꓵˍ ꓡꓳ꓿ ꓥꓳ ꓘꓶꓻ ꓫꓵꓸ ꓫꓵꓸ ꓕꓱ ꓟ ꓠꓬ ꓘꓶꓻ ꓫꓵꓸ ꓡꓳ ꓐꓰ ꓗꓳꓸ ꓙꓲꓽ ꓟꓽ ꓙꓳ ꓐꓯ ꓓꓽ ꓠꓲ ꓟꓲ ꓠꓯ ꓕꓱ ꓟ ꓘꓶꓻ ꓫꓵꓸ ꓫꓵꓸ ꓗꓪ ꓚꓰꓼ ꓪꓴꓸ ꓫꓵꓽ ꓥ꓾ ꓘꓶꓻ ꓫꓵꓸ ꓡꓳ ꓗꓪ ꓚꓰꓼ ꓪꓴꓸ ꓫꓵꓽ ꓥ꓿ ꓮ ꓡꓲ ꓐꓯ ꓠ ꓗꓷ ꓬꓰ ꓠꓴ ꓤ ꓠꓲ ꓓꓳ ꓠꓲ ꓕꓲ ꓠꓬꓲ ꓕꓲ ꓠꓬꓲ ꓔꓶ ꓤ ꓔꓶ ꓓꓳ ꓔꓬ ꓠꓴ ꓟ ꓳ ꓒꓬꓽ ꓫꓵꓸ ꓤ ꓫꓵꓸ ꓡꓳ ꓫꓵꓸ ꓢꓷꓸ ꓢꓷꓸ ꓫꓵꓸ ꓮꓽ ꓙꓵ ꓟ ꓮ ꓕꓽ ꓚꓰꓼ ꓪꓴꓸ ꓫꓵꓽ ꓘꓶꓻ ꓫꓵꓸ ꓡꓳ ꓗꓪ ꓚꓰꓼ ꓬꓰ ꓑꓶꓸ ꓓꓴ ꓥ ꓟꓽ ꓤ ꓘꓶꓻ ꓫꓵꓸ ꓫꓵꓸ ꓗꓪ ꓠꓬ ꓢ ꓫꓵꓽ ꓟꓽ ꓤ ꓬꓲꓼ ꓙꓬ ꓙꓲ ꓤ ꓬꓹ ꓤ ꓖꓶ ꓮꓽ ꓙꓵ ꓟꓽ ꓢꓲ ꓢꓲ ꓮ ꓕꓱ ꓟ ꓘꓶꓻ ꓫꓵꓸ ꓡꓳ ꓗꓪ ꓙꓳ ꓬꓰ ꓮꓸ ꓫꓵ ꓜꓲꓽ ꓙꓳ ꓮꓸ ꓫꓵ ꓜꓽ ꓙꓳ ꓮꓸ ꓫꓵ ꓢꓲ ꓙꓳ ꓐꓯ ꓡꓳ ꓩꓴ ꓙꓬ ꓡꓳ ꓩꓴ ꓟꓽ ꓙ꓿ ꓘꓶꓻ ꓫꓵꓸ ꓡꓳ ꓕꓱ ꓟ ꓗꓪ ꓙꓳ ꓠꓴ ꓟꓽ ꓜꓲꓽ ꓐꓯ ꓐꓯ ꓠꓲ ꓞꓳ ꓤ ꓕꓱ ꓟ ꓡꓰ ꓠꓲ ꓘꓶꓻ ꓫꓵꓸ ꓡꓳ ꓗꓪ ꓚꓰꓼ ꓣꓱꓽ ꓝ ꓮꓸ ꓓꓰꓹ ꓪ ꓟ ꓟꓲ ꓟꓬ ꓓ ꓓꓶꓽ ꓮꓸ ꓓꓰꓹ ꓪ ꓔꓲ ꓝꓸ ꓔꓲ ꓝꓸ ꓔꓲ ꓝꓸ ꓔꓲ ꓝꓸ ꓟ ꓟꓲ ꓟꓬ ꓓ ꓓꓶꓽ ꓞꓳ ꓫꓵꓽ ꓕꓳ ꓙꓲꓽ ꓮꓽ ꓙꓵ ꓢꓲ ꓒꓽ ꓬꓰ ꓢꓴ ꓦꓬꓼ ꓠꓬ ꓓ ꓓꓶꓽ ꓟ ꓒꓵꓽ ꓒ ꓚ ꓕꓳ ꓟ ꓡꓰ ꓮꓽ ꓙꓵ ꓙꓳ ꓫꓵꓽ ꓐꓲ ꓟꓽ ꓙ꓿ ꓪꓴ-ꓢ ꓟꓲꓽ ꓙꓰ ꓗꓪ ꓚꓴ ꓤ ꓠꓲ ꓘꓶꓻ ꓫꓵꓸ ꓡꓳ ꓘꓶꓻ ꓫꓵꓸ ꓫꓵꓸ ꓟꓽ ꓙꓳ꓿ ꓬꓲ ꓒꓵꓽ ꓕꓲ ꓒꓯꓹ ꓣꓱꓽ ꓛꓲ ꓟꓽ ꓙꓳ꓿ ꓕꓳ ꓤ ꓟ ꓠꓲ ꓝꓲ ꓠꓲ ꓘꓶꓻ ꓫꓵꓸ ꓡꓳ ꓕꓳ ꓑꓶ ꓟ ꓔꓯ ꓢꓳ ꓙꓲ ꓠ ꓢꓳ ꓠ ꓠ ꓢꓳ ꓢ ꓠ ꓘꓶꓻ ꓫꓵꓸ ꓦꓬꓼ ꓠꓬꓲ ꓗꓪ ꓠꓽ ꓕꓲ ꓡꓰ ꓕꓲ ꓡꓰ ꓥ ꓕꓲ ꓡꓰ ꓥ ꓐꓴ ꓢꓳ ꓮ ꓡꓲ ꓧꓪ ꓟꓲ ꓓ ꓢ ꓠ ꓘꓶꓻ ꓫꓵꓸ ꓫꓵꓸ ꓟ ꓠꓲ ꓕꓲ ꓟ ꓠꓲ ꓕꓲ ꓕꓳ ꓙꓳ ꓕꓲ ꓡꓰ ꓕꓲ ꓡꓰ ꓕꓲ ꓧꓪ ꓙꓲ ꓠ ꓐꓯ ꓢꓲ ꓕꓳ ꓤ ꓠꓲ ꓢꓲ ꓐꓯ ꓦꓴ ꓙ ꓘꓶꓻ ꓫꓵꓸ ꓫꓵꓸ ꓘꓶꓻ ꓫꓵꓸ ꓡꓳ ꓐꓯ ꓓꓳ ꓟ ꓠ ꓗꓳ ꓡꓰ ꓥ ꓟ ꓑꓶꓸ ꓓꓴ ꓣꓳ ꓓꓵꓽ ꓙ ꓚꓱꓹ ꓗꓪ ꓚꓳ ꓠꓲ ꓘꓶꓻ ꓫꓵꓸ ꓡꓳ ꓕꓲ ꓟ ꓔꓯ ꓒꓯꓹ ꓟꓽ ꓙ꓿ ꓪꓴ-ꓢ ꓚꓱꓹ ꓬꓲ ꓪꓴ-ꓢ ꓠꓲꓹ ꓡꓴ ꓕꓲ ꓟ ꓠꓲ ꓘꓶꓻ ꓫꓵꓸ ꓡꓳ ꓗꓪ ꓚꓳ ꓔꓲ ꓝꓸ ꓡ ꓢꓲ ꓠꓲ ꓬꓲ ꓟꓷꓽ ꓠꓷꓹ ꓝꓸ ꓗꓷ ꓡꓰ ꓟꓲ ꓟꓲ ꓡ ꓓꓶꓽ ꓟꓽ ꓐꓲ ꓫꓵꓽ ꓙꓳ ꓘꓶꓻ ꓫꓵꓸ ꓡꓳ ꓚꓳ ꓝꓸ ꓩꓴ ꓡ ꓓꓴ ꓟ ꓟꓽ ꓐꓲ ꓛꓲ ꓪꓴꓸ ꓠꓯ ꓓ-ꓠꓲ-ꓡꓲ ꓔꓳ ꓶ ꓟꓽ ꓐꓲ ꓛꓲ ꓮꓽ ꓘꓶꓸ ꓡꓰ ꓙꓳ ꓢ ꓟꓴ ꓗꓪ ꓫꓵꓽ ꓟꓲ ꓠꓯ ꓫꓵ ꓓ ꓓꓶꓽ ꓟ ꓕꓲ ꓡꓰ ꓮꓽ ꓙꓵ ꓙꓳ ꓬꓰ ꓠꓯ ꓔ ꓬꓲ ꓪꓽ ꓔꓲ ꓗꓳꓸ ꓙꓲꓽ ꓟꓽ ꓙꓳ ꓐꓯ ꓓꓴ ꓕꓲ ꓟ ꓠꓽ ꓠꓲ ꓮꓽ ꓠꓱ ꓪꓴ-ꓢ ꓟ ꓕꓲ ꓣꓳ ꓥ꓿ ꓟꓲ ꓟꓲ ꓪꓴ-ꓢ ꓟ ꓕꓲ ꓣꓳ ꓥ꓿ ꓣꓳ ꓪꓴ-ꓢ ꓠꓽ ꓕꓲ ꓣꓳ ꓮ ꓔꓯ ꓦ ꓡꓱ ꓠꓬꓲ ꓫꓵꓽ ꓢ ꓣꓱ ꓗꓳ ꓓꓵ ꓕꓲ ꓗꓳ ꓓꓵ ꓕꓲ ꓟ ꓔꓯ ꓦ ꓡꓱ ꓠꓬꓲ ꓫꓵꓽ ꓟꓽ ꓥ ꓐꓰ ꓠꓲ ꓕꓲ ꓡꓰ ꓓꓵꓽ ꓙ ꓞꓹ ꓠꓬꓲ ꓕꓲ ꓡꓰ ꓓꓵꓽ ꓙ ꓢꓪ ꓠꓬꓲ ꓕꓲ ꓖ ꓕꓲ ꓧꓪꓸ ꓣꓳ ꓠꓲ ꓓꓵꓽ ꓙ ꓚꓱꓹ ꓤ ꓕꓲ ꓫꓵꓽ ꓕꓲ ꓫꓵꓽ ꓔꓯ ꓗꓳꓸ ꓔ ꓑꓳꓸ ꓛꓳꓽ ꓗꓽ ꓢꓲ ꓠꓲ ꓘꓶꓻ ꓫꓵꓽ ꓡꓳ ꓔꓯ ꓟ ꓔꓯ ꓣꓳ ꓕꓲ ꓗꓳꓸ ꓙꓲꓽ ꓟꓽ ꓙꓳ ꓪ ꓡꓰ ꓪꓰ ꓓꓵꓽ ꓙ ꓢꓲ ꓠꓲ ꓟꓽ ꓧꓪ ꓟꓲ ꓦꓲ ꓫꓬꓼ ꓗꓷ ꓙꓳ꓿ ꓮ ꓠꓱ ꓔꓯ ꓧꓶꓸ ꓠꓽ ꓪꓽ ꓚꓲ ꓗꓪ ꓟꓳ-ꓫꓲ ꓔꓯ ꓪꓴ-ꓢ ꓠꓲ ꓘꓴꓻ ꓪ ꓠꓽ ꓠꓲ ꓙꓵꓽ ꓗ ꓞꓲ ꓟ ꓖꓪ ꓪꓴꓸ ꓗꓪ ꓪꓽ ꓓꓵ ꓓꓰ ꓢꓲ ꓟꓶ ꓡꓳ ꓟ ꓠꓬꓲꓸ ꓠꓬꓲ ꓣꓳ ꓤꓲ ꓠꓽ ꓠꓲ ꓪꓴꓸ ꓡ ꓖꓳ ꓕ ꓪꓽ ꓚꓲ ꓗꓪ ꓣꓱꓽ ꓛꓰ ꓪꓴ-ꓢ ꓠꓴ ꓠꓲꓹ ꓢꓲ ꓒꓽ ꓬꓰ-ꓢꓴ ꓡꓰ ꓪꓽ ꓓꓵ ꓖꓳ ꓗꓪ ꓓꓰ ꓣꓳ ꓪꓴꓸ ꓗꓪ ꓛꓲ ꓝꓲ ꓠꓴ ꓪꓽ ꓠꓯ ꓪꓴꓸ ꓡꓰ ꓬꓲ ꓤ ꓠꓬꓲ ꓔ ꓛꓲ ꓔꓲ ꓙꓳ ꓬꓯꓼ ꓐꓯ ꓠꓴ ꓪꓽ ꓠꓯ ꓮꓸ ꓓꓲ ꓡꓳ ꓔꓲ ꓡꓳ ꓟ ꓔꓯ ꓕꓲ ꓡꓳ ꓟ ꓥ ꓟꓽ ꓓꓳ ꓬꓯꓼ ꓐꓯ ꓕꓽ ꓠꓽ ꓠꓲ ꓬꓲ ꓚꓬꓴ ꓬꓲ ꓓꓳꓽ ꓙꓳ ꓓꓳꓽ ꓐꓯ ꓢꓲ ꓠꓲ ꓬꓲ ꓓꓳꓽ ꓟ ꓡꓰ ꓞꓲꓼ ꓟꓽ ꓙ ꓠꓬꓲ ꓬꓲ ꓖꓴ ꓟ ꓕꓲ ꓡꓳ ꓥ ꓟ ꓑꓶꓸ ꓓꓴ ꓮꓸ ꓓꓲ ꓡꓳ ꓕꓲ ꓡꓳ ꓡꓰ ꓫꓵ ꓖꓳ ꓡꓱ ꓥ ꓟ ꓑꓶꓸ ꓓꓴ ꓘꓶꓻ ꓫꓵꓽ ꓫꓵꓽ ꓘꓶꓻ ꓫꓵꓽ ꓡꓳ ꓐꓯ ꓢꓲ ꓠꓲ ꓮꓸ ꓫꓵ ꓐꓱ ꓧꓪ ꓐꓱ ꓚꓱꓹ ꓖꓶ ꓟꓽ ꓙꓳ꓿ ꓠꓲꓽ ꓚ ꓟꓲꓽ ꓮꓽ ꓙꓵ ꓢ ꓓꓰ ꓚ ꓟꓲꓽ ꓮꓽ ꓙꓵ ꓡꓰ ꓠꓲ ꓟꓲ ꓟꓲ ꓔ ꓓꓶꓽ ꓘꓶꓻ ꓫꓵꓽ ꓡꓳ ꓗꓪ ꓣꓳ ꓔꓳꓹ ꓜꓳꓽ ꓠꓬꓲ ꓟ ꓦꓬꓼ ꓠꓬꓲ ꓗꓪ ꓧꓪ ꓟꓲ ꓖꓴ ꓟꓽ ꓓ ꓟ ꓬꓲ ꓔꓴ ꓬꓲ ꓦ ꓫꓵꓽ ꓮꓽ ꓙꓵ ꓟ ꓞꓳ ꓤ ꓚ ꓟꓲꓽ ꓠꓲꓽ ꓚ ꓟꓲꓽ ꓙꓲꓽ ꓤ ꓚ ꓟꓲꓽ ꓢꓯꓸ ꓫꓵꓽ ꓚ ꓟꓲꓽ ꓮꓸ ꓫꓵ ꓚ ꓟꓲꓽ ꓡꓰ ꓮꓽ ꓙꓵ ꓟ ꓔꓯ ꓗꓪ ꓕꓱ ꓕꓳ ꓫꓵꓽ ꓥ ꓟ ꓑꓶꓸ ꓓꓴ ꓞꓳ ꓤ ꓠꓲ ꓠꓽ ꓠꓲ ꓢꓳ ꓙꓲ ꓠ ꓧꓪ ꓟꓲ ꓙꓲ ꓠ ꓟ ꓐꓱ ꓶ ꓘꓶꓻ ꓫꓵꓽ ꓫꓵꓽ ꓘꓶꓻ ꓫꓵꓽ ꓡꓳ ꓐꓯ ꓪꓴꓸ ꓫꓵꓽ ꓥꓳ꓿ ꓪꓴ-ꓢ ꓟꓲꓽ ꓙꓰ ꓗꓪ ꓚꓴ ꓠꓽ ꓠꓲ ꓟꓲ ꓠꓯ ꓕꓱ ꓟ ꓬꓲ ꓪꓴꓸ ꓔꓴ ꓚꓴ ꓠꓲ ꓗꓪ ꓟꓽ ꓗꓪ ꓫꓵꓽ ꓟꓲ ꓠꓯ ꓡ ꓓꓶꓽ ꓟ ꓠꓲ ꓬꓲ ꓠꓯ ꓠꓲ ꓟꓽ ꓒꓯꓽ ꓦ ꓐꓯ ꓓꓴ ꓟ ꓠꓯ ꓟꓲ ꓠꓲ ꓬꓲ ꓙꓲ ꓬꓲ ꓝꓲꓸ ꓬꓲ ꓝꓲꓸ ꓐꓯ ꓢꓲ ꓠꓲ ꓔꓲ ꓫꓵꓽ ꓔꓲ ꓝꓲꓸ ꓔꓲ ꓝꓲꓸ ꓔꓲ ꓝꓲꓸ ꓐꓯ ꓢꓲ ꓔꓲ ꓠꓲ ꓠꓽ ꓮꓸ ꓫꓵ ꓡꓲ ꓝꓲꓸ ꓙꓳ ꓠꓲ ꓮꓸ ꓓꓯ ꓦꓬꓼ ꓠꓬꓲ ꓮ ꓗꓪ ꓚꓳ ꓠꓲ ꓟꓴ ꓔꓳꓹ ꓜꓲ ꓠꓴ ꓪꓽ ꓡꓰ ꓠꓯ ꓠꓲ ꓝꓲꓸ ꓝꓲꓸ ꓠꓽ ꓪꓴꓸ ꓡꓰ ꓖꓶ ꓠꓲ ꓪꓴ-ꓢ ꓠꓲ ꓕꓲ ꓟ ꓠꓽ ꓕꓲ ꓝꓲꓸ ꓟ ꓕꓲ ꓝꓲꓸ ꓟ ꓔꓯ ꓗꓳꓸ ꓙꓲꓽ ꓟꓽ ꓙꓳ ꓐꓯ ꓦꓴ ꓐꓯ ꓕꓲ ꓣꓳ ꓫꓵꓽ ꓟꓽ ꓙꓳ ꓑꓶꓸ ꓓꓴ ꓕꓽ ꓓꓴ ꓙ ꓥꓳ ꓬꓲ ꓝꓲꓸ ꓐꓯ ꓓꓴ ꓟ ꓠꓯ ꓠꓲ ꓗꓷ ꓫꓸ ꓟꓳ꓿